ꓠꓲꓹ ꓟꓲ ꓥꓪ ꓠꓴꓽ ꓠꓴ ꓐꓯ ꓘꓶꓽ ꓔꓯ ꓢꓳ ꓠ ꓗꓹ ꓟ ꓙꓵꓽ ꓡꓱꓸꓼ ꓥꓪ ꓠꓴꓽ ꓠꓲꓹ ꓟ ꓒꓬꓸ ꓗꓴ ꓠꓯꓸ ꓗꓪ ꓓꓵꓽ ꓡꓰ ꓢꓲ ꓥꓪ ꓠꓴꓽ ꓜꓲ ꓦꓬꓼ ꓠꓬꓲ ꓗꓪ ꓣꓳ ꓣꓱꓽ ꓓꓴ ꓒꓲꓽ ꓡ ꓝꓲ ꓕꓲ ꓟꓬ ꓫꓵꓽ ꓖꓶ ꓓꓰꓽ ꓟ ꓬꓰ-ꓢꓴ ꓠꓴ ꓗꓪ ꓐꓰ ꓓꓰꓽ ꓥꓳ ꓡ ꓝꓲ꓿ ꓣꓳ ꓢꓯꓼ ꓟꓬ ꓔꓯ ꓢꓲꓽ ꓢꓲꓽ ꓫꓬ ꓫꓬ ꓫꓸ ꓒꓵꓽ ꓔ ꓠꓲ ꓥ ꓖꓳ ꓡꓱ ꓬꓲ ꓕꓲ ꓟꓵꓽ ꓗꓷ ꓔ ꓟ ꓥꓳ ꓟ꓿ ꓖꓳ ꓡꓱ ꓠꓬꓲ ꓮ ꓣꓳ ꓠꓲꓹ ꓟꓲ ꓪꓴ-ꓢ ꓤ ꓠꓱ ꓐꓴ ꓥ ꓠꓲꓹ ꓟꓲ ꓣꓳ ꓪꓴ-ꓢ ꓠꓯꓸꓼ ꓗꓪ ꓟ ꓞꓳ ꓡꓯꓸ ꓐꓴ ꓠꓬ ꓟꓽ ꓦ ꓡꓰ ꓢꓴ ꓡꓰ ꓐꓰ ꓞꓳ ꓙꓳ ꓠ ꓗꓹ ꓞꓳ ꓙꓳ ꓪ꓿ ꓖꓳ ꓡꓱ ꓠꓬꓲ ꓣꓳ ꓥ ꓣꓳ ꓦ ꓡꓰ ꓢꓴ ꓐꓴ ꓞꓳ ꓡꓱ ꓥ ꓪꓴ-ꓢ ꓠꓯꓸꓼ ꓗꓪ ꓟ ꓞꓳ ꓡꓯꓸ ꓐꓴ ꓠꓬ ꓟꓽ ꓦ ꓡꓰ ꓢꓴ ꓐꓴ ꓟꓽ ꓔꓯ ꓢꓳ ꓬꓲ ꓬꓲ ꓔꓯ ꓟꓸ ꓥꓪ ꓠꓴꓽ ꓟꓽ ꓔꓯ ꓢꓳ ꓥ ꓖꓳ ꓡꓱ ꓐꓯ ꓖꓳ ꓡꓱ ꓐꓯ ꓔꓯ ꓟꓽ ꓘꓪ ꓦꓶ ꓬꓲ ꓔꓯ ꓟꓽ ꓟꓬꓱ ꓙꓳ ꓥ ꓣꓳ ꓚꓬ ꓟꓳ ꓟꓶ ꓖꓳ ꓡꓱ ꓬꓲ ꓔꓯ ꓟꓽ ꓟꓬꓱ ꓫꓵ ꓙꓳ ꓥ ꓫꓬꓹ ꓧꓪ ꓐꓴ꓿ ꓖꓳ ꓡꓱ ꓠꓬꓲ ꓣꓳ ꓮ ꓡꓲ ꓐꓰ ꓐꓱ ꓐ ꓡ ꓟꓽ ꓦ ꓡꓰ ꓢꓴ ꓐꓰ ꓦ ꓡꓰ ꓢꓴ ꓞꓳ ꓙꓳ ꓚꓱꓹ ꓮ ꓪꓴ-ꓢ ꓮ ꓟ ꓔꓯ ꓢꓳ ꓪ ꓔꓯ ꓢꓳ ꓒꓯꓹ ꓔꓯ ꓢꓳ ꓟꓽ ꓒꓯꓹ ꓬꓲ ꓒꓯꓹ ꓬꓲ ꓟꓽ ꓒꓯꓹ ꓟ ꓟ ꓮ ꓟ ꓢ ꓟꓽ ꓦ ꓡꓰ ꓢꓴ ꓔꓯ ꓟꓳꓸ ꓐꓯ ꓞꓳ ꓙꓳ ꓚꓱꓹ ꓔꓯ ꓟꓳꓸ ꓣꓳ ꓟꓽ ꓦ ꓡꓰ ꓢꓴ ꓟꓽ ꓔꓯ ꓢꓳ ꓥ ꓞꓳ ꓙꓳ ꓚꓱꓹ ꓗꓪ ꓟꓽ ꓔꓯ ꓢꓳ ꓟ ꓬꓲ ꓢꓲ ꓬꓲ ꓓꓴ ꓠꓬ ꓮ ꓡꓲ ꓫꓵ ꓧꓳꓽ ꓢ ꓪꓴꓸ ꓓꓵ ꓟꓽ ꓕꓱ ꓟ ꓓꓳ ꓥ꓿ ꓚꓬ ꓫꓵ ꓙꓳ ꓬꓰ ꓟꓯꓸ ꓢꓴ ꓐꓴ ꓡꓰ ꓘꓴ ꓛꓬ ꓚ ꓟꓳ ꓠꓯ ꓟꓯꓸ ꓢꓴ ꓐꓴ ꓡꓰ ꓥ ꓣꓳ ꓟꓽ ꓦ ꓡꓰ ꓢꓴ ꓔꓯ ꓣꓳ ꓒ ꓔꓯ ꓢꓳ ꓟ ꓠꓬ ꓐꓬ ꓡꓰ ꓟꓽ ꓐꓬ ꓡꓰ ꓐꓬ ꓡꓰ ꓡꓳ꓿ ꓥ ꓮ ꓢꓴ ꓠꓲꓽ ꓩꓴ ꓤ ꓪꓴꓸ ꓓꓵ ꓕꓱ ꓐꓯ ꓣꓳ ꓪꓴꓸ ꓓꓵ ꓕꓱ꓿ ꓖꓳ ꓡꓱ ꓠꓬꓲ ꓕꓱ ꓗꓪ ꓬꓲ ꓕꓲ ꓟꓳꓼ ꓗꓷ ꓔ ꓟ ꓡꓰ ꓐꓰ ꓠꓲꓹ ꓟꓲ ꓕꓱ ꓗꓪ ꓣꓳ ꓢꓯꓼ ꓟꓬ ꓔꓯ ꓢꓲꓽ ꓢꓲꓽ ꓫꓬ ꓫꓬ ꓢ ꓒꓵꓽ ꓔ ꓟ ꓠꓬ ꓢꓯꓼ ꓟꓬ ꓡ ꓐꓯ ꓔꓯ ꓥ ꓗꓳꓹ ꓓꓵ ꓥ ꓢꓯꓼ ꓟꓬ ꓐꓰ ꓗꓳꓹ ꓓꓵ ꓠꓬ ꓬꓲ ꓕꓲ ꓡꓯ ꓥ ꓟꓽ ꓥ꓿ ꓖꓳ ꓡꓱ ꓠꓬꓲ ꓮ ꓪꓴꓽ ꓧꓪ ꓗꓳꓹ ꓓꓵ ꓗꓪ ꓓꓵꓽ ꓙꓽ ꓔꓬ ꓟ ꓬꓰ ꓔꓬ ꓟ ꓮꓽ ꓙꓵ ꓡꓱꓸꓼ ꓗꓪ ꓥ ꓟꓲ ꓦ ꓕꓲ ꓑꓳ ꓗꓪ ꓥ ꓟꓲ ꓙꓲ ꓟꓽ ꓙꓲ꓿ ꓙꓲ ꓣꓳ ꓞꓳ ꓡꓯꓸ ꓐꓴ ꓣꓳ ꓫꓵꓻ ꓗꓸ ꓠꓬ ꓟ ꓠꓬ ꓮꓽ ꓘꓶꓸ ꓬꓰ ꓚꓬ ꓥ ꓐꓯ꓿ ꓖꓳ ꓡꓱ ꓠꓬꓲ ꓕꓱ ꓗꓪ ꓟꓴꓽ ꓖꓪ ꓕꓳ ꓶ 119 ꓕꓱ 9 ꓝꓲꓸ ꓘꓴꓽ ꓠꓯꓸ ꓘꓴꓽ ꓗꓪ ꓟꓴꓽ ꓖꓪ ꓕꓳ ꓶ ꓟ ꓘꓴꓽ ꓠꓯꓸ ꓘꓴꓽ ꓢꓴ ꓔꓯ ꓟꓸ ꓖꓶ ꓔ ꓟ ꓠꓬ ꓤ ꓖꓴ ꓡꓯꓸ ꓕꓲ ꓣꓳ ꓠꓬ ꓬꓲ ꓚꓱꓹ ꓔꓯ ꓮ ꓡꓲ ꓐꓰ ꓢꓲꓽ ꓫꓬ ꓡꓰ ꓝꓲ ꓠꓯꓹ ꓡ꓿ ꓮ ꓣꓳ ꓤ ꓖꓴ ꓡꓯꓸ ꓕꓲ ꓣꓳ ꓚꓱꓹ ꓔꓯ ꓮ ꓡꓲ ꓐꓰ ꓢꓲꓽ ꓫꓬ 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 ꓡꓰ ꓝꓲ ꓠ ꓗꓹ ꓡ꓾ ꓞꓳ ꓙꓳ ꓠ ꓗꓹ꓿ ꓤ ꓖꓴ ꓡꓯꓸ ꓕꓲ ꓣꓳ ꓠꓬ ꓬꓲ ꓚꓱꓹ ꓔꓯ ꓮ ꓡꓲ ꓐꓰ ꓢꓲꓽ ꓫꓬ ꓡꓰ ꓝꓲ ꓠꓯꓹ ꓡ꓿ ꓬꓲ ꓪꓴꓸ ꓕꓲ ꓟꓽ ꓦ ꓡꓰ ꓢꓴ ꓞꓳ ꓙꓳ ꓚꓱꓹ ꓔꓯ ꓕꓽ ꓔꓯ ꓢꓳ꓿ ꓖꓳ ꓡꓱ ꓠꓬꓲ ꓠꓲꓹ ꓟꓲ ꓟ ꓤꓲ ꓦꓬꓼ ꓠꓬꓲ ꓗꓪ ꓞꓳ ꓡꓯꓸ ꓐꓴ ꓥ ꓣꓳ ꓦ ꓡꓱ ꓢꓴ ꓗꓳ ꓡꓳ ꓗꓪ ꓟꓲ ꓕꓱ ꓡꓱ ꓙꓳ ꓦ ꓙꓲ ꓒꓶꓽ ꓓꓳ ꓠꓬꓲ ꓓꓶꓽ ꓡꓯꓽ ꓘꓳ ꓠꓬꓲ ꓟꓽ ꓢꓲꓽ ꓟꓽ ꓫꓬ ꓟ ꓬꓰ ꓠꓬꓲ ꓖꓳ ꓟ ꓫꓵ ꓑꓳꓸ ꓓꓴ ꓗꓪ ꓐꓰ ꓡ ꓧꓶꓽ ꓛꓲ ꓫꓵꓽ ꓟ ꓥ ꓟꓲ ꓙꓳ꓿ ꓮꓸ ꓫꓵ ꓑꓳꓸ ꓓꓴ ꓟꓽ ꓦ ꓡꓱ ꓢꓴ ꓔꓯ ꓟꓳꓸ ꓣꓳ ꓗꓶꓸ ꓖꓴ ꓡꓰ ꓔꓯ ꓢꓳ ꓔꓯ ꓫꓵꓽ ꓠꓯ ꓟꓽ ꓦ ꓡꓱ ꓢꓴ ꓔꓯ ꓟꓳꓸ ꓖꓳ ꓡꓱ ꓠꓬꓲ ꓬꓲ ꓪꓴꓸ ꓕꓲ ꓟ ꓗꓪ ꓟꓽ ꓦ ꓡꓱ ꓢꓴ ꓔꓯ ꓢꓳ ꓟ ꓥ ꓠꓲꓹ ꓘꓶ ꓗꓸ ꓓꓶ ꓢꓴ ꓡ ꓢꓲꓽ ꓫꓬ ꓕꓳ ꓗꓪ ꓟꓲ ꓣꓳ ꓔꓯ ꓙꓲ ꓒꓶꓽ ꓕ ꓓꓳ ꓐꓯ ꓟꓽ ꓐꓯ ꓡ ꓐꓯ ꓡ ꓥꓳ ꓥ꓿ ꓣꓳ-ꓟ ꓕꓳ 13 ꓕꓱ 13 ꓝꓲꓸ ꓗꓪ ꓣꓳ ꓠꓬ ꓟꓳꓼ ꓡꓳ ꓗꓪ ꓟ ꓡꓰ ꓐꓰ ꓬꓲ ꓗ ꓜꓴ ꓜꓴˍ ꓡꓰ ꓚ ꓙꓲ ꓡꓯ ꓡꓳ꓿ ꓡꓶꓻ ꓗꓪ ꓡꓶꓻ ꓠꓬꓲ ꓙꓲ ꓒꓶꓽ ꓬꓰ ꓠꓬꓲ ꓟꓽ ꓢꓲꓽ ꓟꓽ ꓫꓬ ꓟ ꓬꓰ ꓠꓬꓲ ꓦꓯꓸ ꓠꓲꓹ ꓙꓵꓽ ꓠꓬꓲ ꓐꓯ ꓡꓯꓽ ꓘꓳ ꓠꓬꓲ ꓟꓬ ꓦꓬꓸ ꓠꓬꓲ ꓕꓽ ꓬꓰ꓿ ꓬꓲ ꓗꓴ ꓛꓲ ꓢꓴ ꓙꓳ ꓮꓸ ꓫꓵ ꓑꓳꓸ ꓓꓴ ꓣꓳ ꓔꓯ ꓢꓲꓽ ꓫꓬ ꓕꓳ ꓶ ꓗꓪ ꓙꓲ ꓒꓶꓽ ꓕꓽ ꓓꓳ ꓐꓯ꓿ ꓟꓽ ꓦ ꓡꓱ ꓢꓴ ꓤ ꓠꓱ ꓐꓴ ꓠꓬ ꓙꓲ ꓒꓶꓽ ꓮꓽ ꓗꓶꓸ ꓓꓳ ꓮꓽ ꓗꓶꓸ ꓓꓳ ꓥ ꓟꓲ ꓟꓶꓽ ꓘꓶꓽ ꓗꓪ ꓑꓰ ꓡ ꓥꓳ ꓟꓸ ꓠꓬ ꓮ ꓡꓲ ꓗꓷ ꓡꓰꓳ꓿ ꓙꓲ ꓒꓶꓽ ꓓꓳ ꓓꓶꓽ ꓡꓯꓽ ꓘꓳ ꓮ ꓪꓽ ꓦ ꓡꓱ ꓢꓴ ꓗꓳ ꓡꓳ ꓗꓪ ꓙꓳ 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 ꓮ ꓟꓬꓲ ꓢꓴ ꓥ ꓟꓶ ꓖꓳ ꓡꓱ ꓠꓬꓲ ꓣꓳ ꓙꓲ ꓒꓶꓽ ꓓꓳ ꓟ ꓗꓪ ꓟꓶ ꓥ ꓡꓲ ꓫꓵꓽ ꓗꓪ ꓣꓳ ꓗꓳ ꓓꓱꓽ ꓗꓪ ꓐꓬ ꓡꓰ ꓝꓲ ꓡꓳ ꓟ ꓬꓲ ꓪꓴꓸ ꓕꓲ ꓫꓵꓽ ꓐꓱ ꓟꓵ ꓪꓴꓽ ꓓꓰ ꓠꓬꓲ ꓫꓵꓽ ꓕꓲ ꓫꓵꓽ ꓗꓪ ꓪꓴꓽ ꓓꓰ ꓪꓴꓸ ꓠꓶ ꓠꓲꓹ ꓟ ꓕꓱ ꓟꓬ ꓫꓵꓽ ꓗꓪ ꓐꓬ ꓬꓲ ꓝꓲ ꓟ ꓐꓯ꓿ ꓮ ꓪꓴꓽ ꓠꓬ ꓓꓳ ꓑꓬ ꓟ ꓟ ꓥ ꓑꓬ ꓟ ꓖꓳ ꓡꓱ ꓐꓯ ꓣꓳ ꓗꓳ ꓓꓱꓽ ꓘꓴ ꓠꓯꓸ ꓗꓪ ꓠꓬ ꓐꓬ ꓡꓰ ꓕꓲ ꓘꓹ ꓟ ꓓꓳ ꓮ ꓟꓲ ꓫꓵꓽ ꓗꓪ ꓐꓬ ꓡꓰ ꓕꓲ ꓕꓲ ꓡꓲ ꓫꓵꓽ ꓟ ꓠꓬ ꓣꓳ ꓗꓳ ꓓꓱꓽ ꓗꓪ ꓘꓶꓸ ꓣꓱꓽ ꓬꓯꓼ ꓟ ꓥ ꓐꓯ꓿ ꓣꓳ ꓐꓱ ꓟꓵ ꓥ ꓓꓳ ꓟ ꓥ ꓪꓴꓽ ꓓꓰ ꓥ ꓓꓳ ꓪꓴꓸ ꓠꓶ ꓥ ꓓꓳ ꓠꓲꓹ ꓟ ꓥ ꓓꓳ ꓥ ꓣꓳ ꓙꓲ ꓒꓶꓽ ꓓꓳ ꓕꓲ ꓬꓰ ꓗꓷ ꓐꓯ ꓠꓬ ꓟꓽ ꓫꓵꓸ ꓡꓯꓽ ꓘꓳ ꓥ ꓕꓱ ꓟ ꓠꓬ ꓮ ꓪꓽ ꓫꓵꓸ ꓟꓽ ꓓꓳ ꓦꓬꓼ ꓟ ꓕꓱ ꓟ ꓠꓬ ꓙꓲ ꓒꓶꓽ ꓓꓳ ꓗꓷ ꓗꓸ ꓠꓬ ꓒꓬꓱꓼ ꓡ ꓟ ꓥ ꓡꓳ꓿ ꓐꓬ ꓶ ꓟ ꓣꓳ ꓗꓳ ꓓꓱꓽ ꓗꓪ ꓥ ꓮ ꓟꓶ ꓢ ꓣꓳ ꓞꓳ ꓡꓯꓸ ꓐꓴ ꓥ ꓟꓲ ꓮꓸ ꓫꓵ ꓟꓽ ꓥ ꓟ ꓗꓪ ꓮꓸ ꓫꓵ ꓙꓲ ꓖꓴ ꓟꓽ ꓙꓳ ꓟ ꓟ ꓗꓪ ꓮꓸ ꓫꓵ ꓬꓰ ꓢꓲ ꓟꓽ ꓙꓳ ꓟ ꓗꓪ ꓮꓽ ꓔꓳ ꓗꓳ ꓡꓰ ꓫꓵꓻ ꓬꓰ ꓔꓬ ꓡꓳ꓿ ꓖꓳ ꓡꓱ ꓠꓬꓲ ꓟꓸ ꓟꓲ ꓗꓪ ꓣꓳ ꓔꓯ ꓙꓲ ꓒꓶꓽ ꓕꓽ ꓓꓳ ꓮꓸ ꓫꓵ ꓑꓳꓸ ꓓꓴ ꓪꓴ-ꓢ ꓥ ꓟꓲ ꓕꓽ ꓓꓳ ꓪ ꓟ ꓠꓬ ꓮ ꓣꓳ ꓗꓳ ꓓꓱꓽ ꓘꓴ ꓠꓯꓸ ꓗꓪ ꓕꓱ ꓟꓬ ꓫꓵꓽ ꓐꓬ ꓬꓰ ꓔꓬ ꓟ ꓑꓳꓸ ꓓꓴ ꓥꓳ ꓫꓵꓽ꓿ ꓕꓲ ꓘꓳ ꓡꓱ ꓕꓴ 3 ꓕꓱ 16 17 ꓝꓲꓸ ꓗꓪ ꓡꓰ ꓐꓯ꓾ ꓠꓴ ꓪꓽ ꓠꓬ ꓟꓽ ꓦꓲ ꓐꓯ꓾ ꓪꓴ-ꓢ ꓦꓲ ꓥ ꓐꓰ꓿ ꓪꓴ-ꓢ ꓦꓲ ꓔꓯ ꓮꓽ ꓟ ꓗꓪꓽ ꓑꓬꓸ ꓠꓬ ꓪꓴ-ꓢ ꓦꓶ ꓬꓲ ꓔꓯ ꓐꓬ ꓡꓰ ꓝꓲˍ ꓥꓳ ꓐꓯ꓿ ꓙꓲ ꓒꓶꓽ ꓓꓳ ꓠꓬ ꓧꓪꓸ ꓛꓲ ꓛꓲ ꓡ ꓞꓳ ꓒꓬꓱꓼ ꓟꓽ ꓒꓬꓱꓼ ꓥ꓾ ꓖꓳ ꓐꓹ ꓛꓲ ꓞꓶ ꓙꓱ ꓥ꓾ ꓕ ꓐꓹ ꓕꓲ ꓕꓶ ꓙꓱ ꓡ ꓜ ꓖꓴ ꓕꓲ ꓪꓴ ꓟ ꓬꓲ ꓕꓲ ꓟꓯꓼ ꓡꓯꓸ ꓫꓵꓽ ꓠꓬ ꓙꓳ ꓥ ꓬꓰ ꓮꓽ ꓪꓴꓽ ꓙꓲ ꓒꓶꓽ ꓓꓳ ꓠꓬ ꓡ ꓞꓳ ꓠꓬꓲ ꓪꓽ ꓗꓷ ꓡꓰ꓿ ꓙꓲ ꓒꓶꓽ ꓓꓳ ꓠꓬ ꓠꓴ ꓧꓹ ꓟ ꓬꓲ ꓗꓴꓷꓼ ꓟꓽ ꓙꓳ ꓡꓯ꓿ ꓐꓱ ꓪꓴ ꓓꓶꓽ ꓪꓴ ꓟꓽ ꓢꓲꓽ ꓟꓽ ꓫꓬ ꓟ ꓓꓳ ꓡ꓿ ꓖꓳ ꓡꓱ ꓠꓬꓲ ꓠꓲꓸ ꓟꓲ ꓙꓳ ꓞꓳ ꓡꓯꓸ ꓐꓴ ꓣꓳ ꓤꓲ ꓦꓬꓼ ꓠꓬꓲ ꓗꓪ ꓟꓽ ꓥ꓿ ꓮ ꓣꓳ ꓠꓬ ꓪꓴ-ꓢ ꓤ ꓟꓬꓱ ꓥ ꓟ ꓑꓶꓸ ꓓꓴ ꓮꓽ ꓫꓵ ꓕꓱ ꓗꓪ ꓐꓯ ꓗꓷ ꓟ ꓡꓰ ꓐꓰ ꓙꓲ ꓒꓶꓽ ꓕꓽ ꓓꓳ ꓣꓳ ꓠꓬ ꓟꓳꓼ ꓡꓳ ꓗꓪ ꓟ ꓡꓰ ꓐꓰ ꓬꓲ ꓖ ꓜꓳ ꓜꓳˍ ꓡꓰ ꓚ ꓙꓰ ꓐꓰ꓿ ꓮ ꓣꓳ ꓠꓲꓸ ꓟꓲ ꓥ ꓟꓳꓼ ꓡꓳ ꓗꓪ ꓟ ꓬꓲ ꓖ ꓜꓳ ꓜꓳˍ ꓡꓰ ꓐꓰ ꓞꓳ ꓜꓳ ꓠ ꓗꓹ ꓟ ꓑꓶꓸ ꓓꓴ ꓟꓲ ꓠꓯ ꓗꓪ ꓟ ꓡ ꓘꓶꓸ ꓤ ꓟꓳ ꓠ ꓗꓹ ꓥ ꓐꓰ ꓞꓳ ꓡꓰ ꓪꓴ-ꓢ ꓤ ꓟꓬꓱ ꓮꓸ ꓫꓵ ꓑꓶꓸ ꓓꓴ ꓤ ꓟꓳ ꓪ ꓢꓯꓼ ꓟꓬ ꓒꓵꓽ ꓒꓵꓽ ꓢꓯꓼ ꓟꓬ ꓗꓶꓸ ꓒꓵꓽ ꓡꓳ꓿ ꓠꓴ ꓙꓲ ꓒꓶꓽ ꓓꓳ ꓠꓬꓲ ꓖꓳ ꓡꓱ ꓬꓰ ꓔꓬ ꓪꓴꓽ ꓟ ꓠꓬ ꓠꓴ ꓫꓵꓻ ꓪꓴꓽ ꓟ ꓠꓬ ꓡꓰ ꓪ ꓙꓬ ꓙꓲ ꓒꓶꓽ ꓡꓰ ꓓꓳ ꓓꓳ ꓙꓬ ꓟ ꓡꓴ ꓘꓶꓻ ꓫꓵ ꓐꓳ ꓐꓳ ꓒꓳꓽ ꓘꓪ ꓡ ꓘꓪ ꓡ ꓘꓪ ꓡ ꓮ ꓐꓲ ꓟ ꓗ ꓫꓵ ꓡꓰ ꓡꓰ ꓛꓳ ꓔꓬ ꓪꓴꓸ ꓓꓵ ꓕꓲ ꓗ ꓞꓲ ꓒꓯꓹ ꓕꓲ ꓗ ꓗꓳ ꓓꓵ ꓕꓲ ꓗ ꓛꓲ ꓡ ꓪ ꓮ ꓪ ꓙꓳ ꓔꓬ ꓠꓽ ꓐꓯ ꓡ ꓥꓪ ꓟ ꓐꓯ ꓥ ꓛꓬ ꓟꓵ ꓔꓬ ꓙꓳ ꓟ ꓙꓳ ꓦ ꓙꓳ ꓟꓬ ꓡꓰ ꓪ ꓙꓲ ꓒꓶꓽ ꓕꓽ ꓓꓳ ꓙꓲ ꓒꓶꓽ ꓕꓽ ꓓꓳ ꓖꓳ ꓡꓱ ꓠꓬꓲ ꓮ ꓪꓴꓽ ꓫꓵꓻ ꓗꓷ ꓗꓸ ꓠꓬ ꓟ ꓠꓬ ꓮꓽ ꓘꓶꓸ ꓬꓰ ꓚꓬ ꓥ ꓐꓰ ꓮ ꓪꓴꓽ ꓢꓯꓸ ꓔꓬ ꓟ ꓕꓱ ꓟ ꓠꓬ ꓕꓲ ꓑꓹ ꓤ ꓡꓰ ꓟꓽ ꓦ ꓡꓱ ꓢꓴ ꓟꓬ ꓛꓬ ꓟꓵ ꓪ ꓙꓰ ꓬꓲ ꓚꓱꓹ ꓪ ꓒꓵꓽ ꓟ ꓐꓶ ꓖꓳ ꓡꓱ ꓐꓯ ꓛꓬ ꓟꓵ ꓪ ꓓꓳ ꓡ ꓐꓰ ꓖꓶ ꓠꓲꓹ ꓟꓲ ꓣꓳ ꓦ ꓡꓱ ꓢꓴ ꓠꓬ ꓕꓲ ꓟꓽ ꓥ ꓐꓰ ꓫꓵꓻ ꓥꓳ ꓟ ꓠꓬ ꓠꓴ ꓚꓱꓹ ꓕꓱ ꓟ ꓬꓰ ꓗꓷ ꓟ ꓠꓬ ꓕꓲ ꓞꓲꓼ ꓕꓲ ꓑ ꓥꓳ ꓡꓲ ꓓꓳ ꓡ ꓟꓽ ꓓ꓿ ꓠꓴ ꓚꓱꓹ ꓖꓳ ꓟ ꓐꓶ ꓖꓴ ꓟꓽ ꓓ ꓐꓰ ꓕꓲ ꓞꓲꓼ ꓕꓲ ꓑ ꓜꓳ ꓟꓽ ꓜꓳ꓿ ꓟꓽ ꓑꓳꓸ ꓓꓴ ꓪ ꓪꓴꓽ ꓠꓬ ꓪꓴ-ꓢ ꓤ ꓠꓱ ꓥ ꓟꓽ ꓑꓳꓸ ꓓꓴ ꓪꓴ-ꓢ ꓔꓯ ꓜꓳ ꓒꓵꓽ ꓪ꓿ ꓮ ꓣꓳ ꓠꓬ ꓟꓽ ꓦ ꓡꓱ ꓢꓴ ꓔ ꓕꓽ ꓔꓯ ꓢꓴ ꓟꓽ ꓦ ꓡꓱ ꓢꓴ ꓢꓴ ꓫꓵꓽ ꓬꓰ ꓔꓬ ꓙꓲ ꓒꓶꓽ ꓓꓳ ꓠꓬꓲ ꓬꓰ ꓔꓬ ꓓꓶꓽ ꓦꓳ ꓠꓬꓲ ꓬꓰ ꓔꓬ ꓮ ꓪꓽ ꓦꓶ ꓬꓰ ꓫꓵ ꓪꓰ ꓮ ꓪꓽ ꓦꓶ ꓬꓰ ꓫꓵ ꓐꓲ ꓫꓵ ꓪꓰ ꓕꓱ ꓗꓪ ꓙꓬ ꓡꓯꓼ ꓕꓳ ꓟ ꓮ ꓢꓴ ꓙꓬ ꓡꓯꓼ ꓕꓳ ꓡ ꓳ ꓖꓳ ꓟ ꓘꓶꓸ ꓐꓲ ꓥꓳ ꓪꓰ ꓮ ꓪꓴꓽ ꓕꓳ ꓠꓲꓹ ꓫꓵ ꓬꓲ ꓓ ꓬꓲ ꓟꓽ ꓓ ꓕꓽ ꓬꓰ ꓥ꓿ ꓮꓸ ꓫꓵ ꓔꓯ ꓟ ꓮ ꓐꓲ ꓠꓬ ꓶꓼ ꓖꓪ ꓖꓪ ꓟ ꓮ ꓣꓳ ꓶꓼ ꓖꓪ ꓖꓪ ꓟ ꓗꓪ ꓐꓰ ꓠꓴ ꓮꓸ ꓫꓵ ꓬꓰ ꓢꓴ ꓥ꓾ ꓠꓴ ꓮꓸ ꓫꓵ ꓬꓰ ꓔꓬ ꓥ ꓐꓹ ꓟ ꓢꓲ ꓐꓴ ꓢꓲ ꓢꓲ ꓫꓵ ꓶꓼ ꓖꓪ ꓕꓳ ꓟ ꓠꓬ ꓮꓸ ꓫꓵ ꓬꓰ ꓢꓴ ꓦ ꓦꓲ ꓫꓬꓹ ꓢꓴ ꓟꓽ ꓥ ꓕꓲ ꓫꓵ ꓬꓰ ꓢꓴ ꓥ ꓫꓵ ꓕꓳ ꓟ ꓠꓬ ꓕꓳ ꓟ ꓖꓪ ꓡ ꓪ ꓟ ꓠꓬ ꓕꓳ ꓢꓴ ꓢꓴ ꓥ ꓪ ꓟ ꓬꓲ ꓢꓲ ꓬꓲ ꓔꓴ ꓥ ꓬꓲ ꓕꓳ ꓟ ꓠꓬ ꓘꓴ ꓒ ꓘꓴ ꓟ ꓖꓪ ꓟ ꓕꓳ ꓟ ꓠꓬ ꓠꓯ ꓞꓲ ꓢꓲ ꓟ ꓬꓲ ꓪꓽ ꓶꓼ ꓖꓪ ꓕꓳ ꓟ ꓠꓬ ꓔ ꓠꓴ ꓔ ꓟ ꓣꓳ ꓬꓲ ꓮ ꓠꓲ ꓡ ꓢꓴ ꓘꓴꓽ ꓥ ꓕꓱ ꓗꓪ ꓮ ꓟꓶ ꓢ ꓣꓳ ꓞꓳ ꓡꓯꓸ ꓐꓴ ꓤꓲ ꓦꓬꓼ ꓠꓬꓲ ꓗꓪ ꓥ ꓣꓳ ꓶꓼ ꓖꓪ ꓔꓯ ꓟꓳꓸ ꓔꓱꓹ ꓠꓬꓲ ꓕꓲ ꓗ ꓥ ꓫꓵꓽ ꓡ ꓞꓳ ꓣꓱꓽ ꓡꓰ ꓥ ꓢꓴ ꓢꓲ ꓣꓳ ꓡꓯ ꓥꓪ ꓠꓬꓲꓸ ꓠꓬꓲꓸ ꓕꓲ ꓖꓪ ꓠꓬꓲ ꓥꓪ ꓠꓬꓲꓸ ꓠꓬꓲꓸ ꓕꓲ ꓖꓪ ꓠꓬꓲ ꓚꓬꓹ ꓪ ꓟ ꓠꓬ ꓮ ꓫꓵꓽ ꓡ ꓞꓳ ꓢꓪ ꓟ ꓞꓳ ꓗ ꓡ ꓢꓪ ꓠꓯ ꓖꓳ ꓓꓱ ꓪꓴꓽ ꓙ ꓢꓴ ꓢꓪ ꓠꓯ ꓖꓳ ꓡꓱ ꓠꓬꓲ ꓣꓳ ꓕꓯ ꓟꓵꓽ ꓗꓪ ꓮꓸ ꓫꓵ ꓑꓳꓸ ꓓꓴ ꓖꓳ ꓡꓱ ꓤ ꓟꓶ ꓔꓯ ꓖꓳ ꓡꓱ ꓟꓽ ꓢꓲꓽ ꓟꓽ ꓫꓬ ꓟ ꓖꓳ ꓡꓱ ꓟꓬꓽ ꓘꓴꓽ ꓘꓴꓽ ꓠꓯꓸ ꓠꓯꓸ ꓟ ꓬꓲ ꓟ ꓖꓳ ꓡꓱ ꓟꓬꓽ ꓐꓯ ꓠꓬ ꓣꓳ ꓶꓼ ꓖꓪ ꓖꓪ ꓟ ꓜꓳꓽ ꓡꓰ ꓟ ꓑꓳꓸ ꓓꓴ ꓕꓱ ꓟ ꓑꓳꓸ ꓓꓴ ꓕꓯ ꓟꓵꓽ ꓗꓪ ꓖꓳ ꓡꓱ ꓫꓵꓽ ꓘꓶꓸ ꓖꓳ ꓡꓱ ꓟꓬꓽ ꓬꓲ ꓕꓲ ꓢ ꓢ ꓕꓱ ꓟ ꓟꓽ ꓦ ꓡꓱ ꓢꓴ ꓐꓴ ꓡꓰ ꓕꓱ ꓬꓰ ꓖꓳ ꓡꓱ ꓠꓬꓲ ꓣꓳ ꓢ ꓕꓱ ꓟ ꓘꓴ ꓠꓯꓸ ꓗꓪ ꓕꓯ ꓥꓳ ꓘꓴ ꓠꓯꓸ ꓗꓪ ꓟꓽ ꓥ ꓟꓽ ꓢꓲꓽ ꓟꓽ ꓫꓬ ꓟ ꓥꓳ ꓖꓳ ꓟ ꓮꓽ ꓘꓶꓸ ꓐꓰ ꓖꓳ ꓡꓱ ꓢ ꓕꓱ ꓗꓪ ꓡꓳ꓿ ꓮ ꓣꓳ ꓞꓳ ꓟꓳꓽ ꓡ ꓕꓱ ꓮ ꓡꓲ ꓕꓱ ꓮ ꓡꓲ ꓕꓱ ꓪ ꓞꓳ ꓟꓳꓽ ꓡ ꓧꓹ ꓧꓹ ꓖꓳ ꓡꓱ ꓐꓳ ꓖꓳ ꓡꓱ ꓕꓱ ꓪ ꓥ꓿ ꓮ ꓣꓳ ꓞꓳ ꓡꓱ ꓐꓳ ꓮ ꓟꓬꓹ ꓠꓬ ꓮ ꓐ ꓟ ꓡ ꓕꓱ ꓟ ꓥ ꓓꓳ꓾ ꓮ ꓑ ꓮ ꓤ ꓡ ꓕꓱ ꓟ ꓥ ꓓꓳ꓾ ꓥ ꓠꓱꓸ ꓐꓯ ꓡ ꓕꓱ ꓞꓳ ꓪꓴꓽ ꓞꓳ ꓟꓳꓽ ꓡ ꓕꓱ ꓟ ꓥ ꓓꓳ꓿ ꓥ ꓮ ꓣꓳ ꓞꓳ ꓡꓯꓸ ꓐꓴ ꓠꓬ ꓐꓳ ꓧꓪ ꓘꓶꓸ ꓖꓳ ꓡꓱ ꓕꓱ ꓟ ꓗꓴ ꓟꓽ ꓢꓲꓽ ꓟꓽ ꓫꓬ ꓟ ꓥꓳ ꓡꓰ ꓕꓱ ꓓꓳ ꓬꓲ ꓕꓱ ꓓꓳ ꓪ ꓡꓰ꓿ ꓖꓳ ꓡꓱ ꓠꓬꓲ ꓮ ꓪꓴꓽ ꓒꓵꓽ ꓪ ꓒꓵꓽ ꓪ ꓥ ꓐꓯ ꓣꓳ ꓢ ꓕꓱ ꓚꓱꓹ ꓕꓱ ꓟ ꓥ ꓬꓰ ꓘꓳ ꓕꓳ ꓗꓪ ꓟꓸ ꓠꓬ ꓥ ꓠꓴ ꓢ ꓕꓱ ꓚꓱꓹ ꓕꓱ ꓟ ꓡ ꓤ ꓟꓳ ꓐꓯ꓿ ꓮ ꓡꓳ ꓐꓳ ꓧꓪ ꓛꓱꓽ ꓗꓷ ꓟ ꓠꓴ ꓐꓳ ꓧꓪ ꓛꓱꓽ ꓗꓷ ꓟ ꓠꓴ ꓠꓯꓸ ꓫꓵꓽ ꓡ ꓥ ꓐꓯ ꓬꓰ ꓘꓳ ꓕꓳ ꓠꓯꓸ ꓗꓪ ꓣꓳ ꓐꓯ ꓐꓯ ꓖꓶ ꓡ꓿ ꓚꓬꓹ ꓕꓲ ꓟ ꓟ ꓠꓬ ꓠꓴ ꓐꓳ ꓧꓪ ꓘꓶꓽ ꓕꓲ ꓕꓲ ꓘꓶꓽ ꓟ ꓗꓪ ꓐꓰ ꓛꓱꓽ ꓟ ꓜꓳꓽ ꓟ ꓗꓪ ꓐꓰ ꓮ ꓡꓲ ꓫꓵꓽ ꓗꓪ ꓓꓵꓽ ꓬꓰ ꓐꓯ꓿ ꓛꓬ ꓟꓵꓽ ꓗꓪ ꓓꓵꓽ ꓬꓰ ꓐꓰ ꓮ ꓪꓴꓽ ꓟ ꓥ ꓡꓳ ꓟꓳ ꓡꓯꓸ ꓡꓯꓸ ꓖꓳ ꓡꓱ ꓟꓽ ꓐꓯ꓿ ꓐꓳ ꓧꓪ ꓘꓶꓽ ꓕꓱ ꓟ ꓠꓬ ꓘꓶꓸ ꓖꓳ ꓡꓱ ꓤ ꓟꓳ ꓠ ꓗꓹ ꓥ ꓐꓯ꓿ ꓮ ꓪꓴꓽ ꓠꓲꓹ ꓟꓲ ꓕꓲ ꓗꓪ ꓢꓳ ꓡ ꓢꓴ ꓥ ꓟꓲ ꓞꓲ ꓪꓴꓽ ꓢꓴ ꓣꓳ ꓣꓳ ꓢꓴ ꓣꓳ ꓒꓵꓽ ꓡ ꓗꓳ ꓥ ꓐꓯ꓿ ꓖꓳ ꓡꓱ ꓠꓬꓲ ꓮ ꓪꓴꓽ ꓐꓳ ꓧꓪ ꓘꓶꓽ ꓣꓱꓽ ꓟ ꓐꓴ ꓠꓯꓸ ꓗꓪ ꓟꓽ ꓦ ꓡꓱ ꓢꓴ ꓣꓱꓽ ꓡꓰ ꓡꓰ ꓐꓰ ꓕꓽ ꓣꓱꓽ ꓪ ꓝꓲ꓿ ꓣꓳ ꓤ ꓠꓱ ꓐꓴ ꓮ ꓐ ꓟ ꓡ ꓛꓱꓽ ꓟ ꓥ ꓥ꓾ ꓣꓳ ꓞꓳ ꓐꓯ ꓞꓳ ꓤ ꓔꓯ ꓛꓱꓽ ꓟ ꓥ ꓥ꓾ ꓟꓽ ꓧ ꓟ ꓑꓳꓹ ꓘꓶ ꓕꓽ ꓛꓱꓽ ꓪ ꓡꓰ ꓝꓲ ꓢꓰꓽ ꓮ ꓫꓬ ꓖꓳ ꓡꓱ ꓠꓲꓹ ꓟꓲ ꓣꓳ ꓫꓵꓽ ꓦꓬꓼ ꓠꓬꓲ ꓗꓪ ꓣꓳ ꓔꓯ ꓐꓬ ꓡꓰ ꓝꓲˍ ꓟ ꓥ ꓗꓽ ꓠꓬꓹ ꓓꓴ ꓬꓲ ꓫꓵꓽ ꓬꓲ ꓙꓰ ꓕꓳ ꓡ ꓢ ꓮ ꓣꓳ ꓕꓯ ꓥꓳ ꓟ ꓬꓲ ꓗꓷ ꓟ ꓖꓳ ꓡꓱ ꓐꓯ ꓥꓳ ꓥ꓿ ꓮ ꓘꓶ ꓖꓳ ꓡꓱ ꓐꓬ ꓬꓲ ꓔꓬ ꓟ ꓕꓳ ꓡ ꓢ ꓕꓳ ꓟ ꓑꓶꓸ ꓓꓴ ꓣꓳ ꓞꓳ ꓡꓯꓸ ꓐꓴ ꓮ ꓐ ꓟ ꓡ ꓢꓰꓼ ꓢꓴ ꓥ ꓟꓲ ꓙꓳ꓾ ꓮ ꓐ ꓟ ꓡ ꓓꓶꓽ ꓢꓴ ꓥ ꓟꓲ ꓙꓳ꓾ ꓕꓳ ꓡ ꓢ ꓕꓳ ꓟ ꓑꓶꓸ ꓓꓴ꓾ ꓕꓳ ꓡ ꓢ ꓕꓳ ꓟ ꓑꓶꓸ ꓓꓴ ꓮ ꓪꓴꓽ ꓪ ꓬꓲꓼ ꓟꓶˍ꓿ ꓮ ꓪꓴꓽ ꓬꓲ ꓗꓷ ꓗꓷ ꓠꓬ ꓟꓳ ꓕꓲ ꓒꓬꓽ ꓡꓯꓼ ꓗꓷ ꓔꓯ ꓪ ꓟ꓿ ꓮ ꓪꓴꓽ ꓕꓳ ꓢ ꓡꓰ ꓖꓳ ꓬꓲ ꓗꓷ ꓡꓰ ꓗꓷ ꓠꓹ ꓟ ꓡꓰ ꓟꓽ ꓥ ꓥ꓿ ꓮ ꓐ ꓟ ꓡ ꓟꓬꓱꓽ ꓬꓰ ꓙ꓾ ꓮ ꓫꓵ ꓬꓰ ꓙ ꓬꓰ ꓙ ꓚꓳ ꓟ ꓬꓰ ꓙ ꓖꓳ ꓡꓱ ꓬꓰ ꓪꓯ꓿ ꓕꓳ ꓢ ꓕꓳ ꓟ ꓗꓽ ꓠꓬ ꓟꓬꓽ ꓡꓰ ꓦꓶ ꓟꓽ ꓧ ꓣꓳ ꓔꓯ ꓐꓬ ꓡꓰ ꓝꓲˍ ꓥ꓿ ꓥ ꓣꓳ ꓩꓰ-ꓢꓲ-ꓐꓴ ꓗꓪ ꓢ ꓟꓴ ꓕꓳ ꓢ ꓕꓳ ꓟ ꓑꓶꓸ ꓓꓴ ꓠꓬ ꓢꓲ ꓘꓴꓽ ꓡꓰ ꓢꓴ ꓥ ꓟꓲ ꓙꓳ꓿ ꓕꓲ ꓘꓳ ꓡꓱ ꓕꓳ ꓶ 6 ꓕꓱ 12 ꓝꓲꓸ ꓗꓪ ꓐꓴ ꓠꓬ ꓡꓲ ꓢꓴ ꓕꓳ ꓶ ꓧꓹ ꓡꓰ ꓐꓯ ꓕꓯ ꓠꓬꓲ ꓢ ꓒ ꓐꓯ ꓡ ꓟ ꓠꓬ ꓟꓽ ꓥ꓿ ꓮꓸ ꓫꓵ ꓟꓲ ꓬꓰ ꓓꓻ ꓡꓳ ꓓꓳ꓿ ꓖꓳ ꓡꓱ ꓥ ꓟꓲ ꓮꓽ ꓙꓵ ꓡꓱ ꓙꓲ ꓖꓴ ꓙꓳˍ ꓟ ꓟꓽ ꓥ꓿ ꓮꓸ ꓫꓵ ꓟꓲ ꓬꓰ ꓓꓻ ꓡꓳ꓿ ꓖꓳ ꓡꓱ ꓥ ꓟꓲ ꓥꓪ ꓠꓽ ꓮ ꓡꓲ ꓕꓲ ꓫꓵꓽ ꓟ ꓬꓲ ꓚꓳ ꓑꓸ ꓟꓲ ꓗꓷ ꓡꓰ ꓝꓲ ꓠꓲꓹ ꓟꓽ ꓫꓵ ꓐꓯ꓿ ꓕꓱ ꓗꓪ ꓠꓲꓹ ꓟꓲ ꓣꓳ ꓟꓲ ꓠꓯ ꓗꓪ ꓙꓳˍ ꓟ ꓥ ꓮꓸ ꓫꓵ ꓟꓲ ꓬꓰ ꓓꓻ ꓡꓳ꓿ ꓮ ꓖꓳ ꓕꓲ ꓫꓵꓽ ꓟ ꓬꓲ ꓚꓳ ꓑꓸ ꓕꓽ ꓗꓷ ꓡꓰ ꓝꓲ ꓐꓯ꓿ ꓖꓳ ꓡꓱ ꓠꓬꓲ ꓕꓱ ꓗꓪ ꓣꓳ ꓠꓬ ꓬꓲ ꓚꓳ ꓑꓸ ꓗꓷ ꓡꓰ ꓐꓯˍ ꓟ ꓠꓬ ꓥ ꓢꓲꓽ ꓫꓬ ꓕꓳ ꓶ ꓠꓯꓸꓼ ꓗꓪ ꓠꓬ ꓮ ꓡꓲ ꓐꓯ ꓢꓲꓽ ꓫꓬ ꓕꓳ ꓶ ꓗꓪ ꓠꓬ ꓚꓳ ꓑꓸ ꓐꓯˍ ꓟ ꓠꓬ ꓪꓴ-ꓢ ꓚꓳ ꓑꓸ ꓟꓽ ꓐꓯ ꓔꓯ꓿ ꓮ ꓪꓴꓽ ꓕꓳ ꓮ ꓢ ꓔꓯ ꓟꓳꓸ ꓗꓽ ꓠꓬꓹ ꓟꓬꓽ ꓡꓰ ꓥꓳ ꓐꓯ ꓠꓬ ꓮ ꓡꓲ ꓠꓴ ꓕꓳ ꓮ ꓢ ꓬꓲ ꓚꓳ ꓑꓸ ꓗꓷ ꓡꓰ ꓪꓴ-ꓢ ꓚꓳ ꓑꓸ ꓟꓽ ꓥ꓿ ꓮ ꓪꓴꓽ ꓣꓱꓽ ꓓꓴ ꓶꓻ ꓤ ꓕꓱ ꓟ ꓡ ꓥ ꓬꓲ ꓡꓰ ꓣꓳ ꓔꓯ ꓙꓵꓽ ꓢꓴ ꓕꓽ ꓬꓰ ꓝꓲ꓿ ꓮ ꓣꓳ ꓡꓰ ꓣꓳ ꓣꓱꓽ ꓔꓬ ꓟ ꓶꓻ ꓤ ꓕꓱ ꓟ ꓡ ꓙꓵꓽ ꓢꓴ ꓬꓰ ꓪꓯ꓿ ꓕꓱ ꓟꓬ ꓫꓵꓽ ꓔꓯ ꓣꓳ ꓮ ꓡꓲ ꓬꓰ ꓐ ꓡ꓿ ꓕꓱ ꓟꓬ ꓫꓵꓽ ꓟ ꓔꓯ ꓣꓳ ꓮ ꓡꓲ ꓐꓰ ꓗꓽ ꓔ ꓐ ꓡ꓿ ꓮ ꓟ ꓪꓽ ꓘꓴ ꓠꓬ꓾ ꓮ ꓟ ꓪꓽ ꓘꓴ ꓠꓬ ꓥꓪ ꓕꓳ ꓮ ꓢ ꓡꓰ ꓥꓪ ꓡ ꓟꓽ ꓙꓵꓽ ꓡ ꓠꓹ ꓟ꓿ ꓮ ꓟ ꓪꓽ ꓘꓴ ꓠꓬ꓾ ꓮ ꓟ ꓪꓽ ꓘꓴ ꓠꓬ ꓗꓽ ꓠꓬ ꓟ ꓕꓲ ꓒꓬꓽ ꓟ꓿ ꓬꓲ ꓕꓲ ꓦ ꓮ ꓡꓲ ꓦ ꓬꓲ ꓒꓯꓹ ꓗꓷ ꓡꓯꓽ ꓘꓳ ꓟ ꓠꓲꓹ ꓠꓲ ꓢꓴ ꓖꓳ ꓡꓱ ꓗꓷ ꓡꓯꓽ ꓘꓳ ꓟ ꓗꓪ ꓟꓽ ꓢꓲꓽ ꓟꓽ ꓫꓬ ꓟ ꓖꓳ ꓡꓱ ꓬꓰ ꓟ ꓮꓽ ꓘꓶꓸ ꓖꓳ ꓡꓱ ꓙꓳ꓿ ꓮ ꓣꓳ ꓦ ꓡꓱ ꓢꓴ ꓬꓰ ꓓ ꓕꓳ ꓟ ꓑꓳꓸ ꓓꓴ ꓕꓽ ꓬꓰ ꓐꓰ ꓮ ꓣꓳ ꓬꓲ ꓒꓯꓹ ꓗꓷ ꓦꓶ ꓬꓲ ꓤ ꓗꓷ ꓦꓶ ꓥ ꓶꓼ ꓤ ꓖꓳ ꓡꓱ ꓚꓬꓹ ꓪ ꓡꓯꓽ ꓘꓳ ꓐꓯ ꓢꓲ ꓢ ꓪ ꓟ ꓠꓬ ꓬꓲ ꓤ ꓕꓽ ꓟꓽ ꓗꓷ ꓟ ꓡꓰ ꓧꓹ ꓬꓰ꓿ ꓮ ꓪꓴꓽ ꓠꓱꓹ ꓠꓱ ꓒ ꓐꓰ ꓢꓸ ꓕꓱ ꓡꓯꓽ ꓘꓳ ꓟ ꓢꓸ ꓕꓱ ꓟ ꓗꓪ ꓐꓰ ꓥ ꓟꓲ ꓤ ꓟꓳ ꓞꓳ ꓜꓳ ꓙꓱ ꓔꓯ ꓟꓳ ꓥ ꓟꓲ ꓤ ꓟꓳ ꓕꓲ ꓬꓲ ꓪꓯ꓿ ꓕꓲ ꓗꓹ ꓡꓰ ꓣꓳ ꓠꓬ ꓗꓳ ꓓꓱ ꓡꓰ ꓡꓯꓼ ꓙꓱ ꓖꓶ꓿ ꓖꓳ ꓡꓱ ꓠꓬꓲ ꓮ ꓪꓴꓽ ꓬꓲ ꓒꓯꓹ ꓗꓷ ꓡꓯꓽ ꓘꓳ ꓟ ꓔꓯ ꓟꓳ ꓗꓪ ꓟꓽ ꓢꓲꓽ ꓟꓽ ꓫꓬ ꓟ ꓖꓳ ꓡꓱ ꓮꓽ ꓘꓶꓸ ꓖꓳ ꓡꓱ ꓓꓳ ꓡ ꓠꓹ ꓥ ꓐꓯ꓿ ꓥ ꓟꓽ ꓦ ꓡꓱ ꓢꓴ ꓐꓴ ꓠꓬ ꓟꓽ ꓥ ꓬꓲ ꓤ ꓕꓲ ꓗꓷ ꓟ ꓠꓬ ꓕꓲ ꓙꓳ ꓖꓳ ꓡꓱ ꓔ ꓔꓯ ꓡꓯꓽ ꓘꓳ ꓟ ꓖꓳ ꓡꓱ ꓙꓳ ꓟꓽ ꓦ ꓡꓱ ꓢꓴ ꓐꓴ꓿ ꓠꓲꓹ ꓟꓲ ꓣꓳ ꓦ ꓡꓱ ꓢꓴ ꓐꓴ ꓘꓴ ꓠꓯꓸ ꓗꓪ ꓠꓬ ꓕꓽ ꓓꓵꓽ ꓡ ꓝꓲ꓿ ꓮ ꓟꓯ꓿ ꓣꓳ ꓦꓶ ꓕꓽ ꓬꓰ ꓥꓪ ꓗꓹ ꓗꓹ ꓐꓯ ꓥ꓿ ꓬꓰ-ꓢꓴ ꓟꓵ ꓗꓪ ꓐꓰ ꓥꓪ ꓟꓽ ꓬꓰ꓿ ꓬꓰ-ꓢꓴ ꓟꓵ ꓗꓪ ꓐꓰ ꓥꓪ ꓟꓽ ꓬꓰ ꓐꓯ ꓪ ꓥ꓿ ꓖꓳ ꓡꓱ ꓠꓬꓲ ꓥ ꓣꓳ ꓤꓲ ꓦꓬꓼ ꓠꓬꓲ ꓗꓪ ꓟꓽ ꓐꓬ ꓡꓰ ꓠꓹ ꓟ ꓮ ꓪꓴꓽ ꓤꓲ ꓦꓬꓼ ꓠꓬꓲ ꓟ ꓡ ꓢ ꓒꓵꓽ ꓪ ꓐꓰ ꓢꓲꓽ ꓢꓲꓽ ꓫꓬ ꓫꓬ ꓞꓳ ꓜꓳ ꓪꓴ-ꓢ ꓟꓬꓱꓽ ꓮꓽ ꓟꓬꓹ ꓬꓰ ꓞꓳ ꓟ ꓠꓬꓲ ꓟ ꓫꓬ ꓟꓬꓱꓽ ꓬꓰ ꓚꓱꓹ꓿ ꓖꓳ ꓠꓬꓲ ꓟꓬꓱꓽ ꓬꓰ ꓚꓱꓹ ꓕꓱ ꓟ ꓗꓪ ꓐꓰ ꓥ ꓟꓲ ꓮ ꓪꓴꓽ ꓘꓶꓸ ꓤ ꓟꓳ ꓠ ꓗꓹ ꓥ ꓐꓰ ꓟꓽ ꓦ ꓡꓱ ꓢꓴ ꓔꓯ ꓟꓽ ꓔꓯ ꓢꓳ ꓠꓹ ꓟ꓿ ꓟꓽ ꓦ ꓡꓱ ꓢꓴ ꓠꓬ ꓢꓲ ꓒꓽ ꓦꓬꓼ ꓠꓬꓲ ꓦꓶ ꓟꓬꓱꓽ ꓬꓰ ꓖꓳ ꓓꓱ ꓪꓴꓽ ꓙ ꓟꓽ ꓢꓲꓽ ꓟꓽ ꓫꓬ ꓟ ꓬꓰ ꓮ ꓟꓴ ꓢꓲꓽ ꓪꓴ ꓣꓳ ꓟꓬꓱꓽ ꓬꓰ ꓟ ꓠꓬ ꓒꓴ ꓧꓪ ꓟ ꓕꓲ ꓐꓯ ꓔꓯ ꓥ꓿ ꓒꓴ ꓧꓪ ꓟ ꓘꓴ ꓠꓯꓸ ꓗꓪ ꓟꓽ ꓫꓱꓸ ꓡꓯꓽ ꓘꓳ꓿ ꓮ ꓣꓳ ꓦ ꓡꓱ ꓢꓴ ꓐꓴ ꓥ ꓬꓲ ꓙꓲ ꓙꓳ ꓟ ꓗꓪ ꓬꓲ ꓮ ꓟꓴ ꓢꓲ ꓕ ꓪꓴ ꓗꓳ ꓓꓱ ꓕ ꓪꓴ ꓢꓲ ꓒꓽ ꓦꓬꓼ ꓠꓬꓲ ꓗꓪ ꓟꓬꓱꓽ ꓕ ꓬꓰ ꓟꓽ ꓧ ꓟ ꓟꓬꓱꓽ ꓕ ꓬꓰ ꓙꓲ ꓒꓶꓽ ꓙꓲ ꓒꓶꓽ ꓪꓴꓽ ꓗꓪ ꓟꓬꓱꓽ ꓕ ꓬꓰ꓿ ꓥꓪ ꓠꓲꓹ ꓟꓲ ꓣꓳ ꓦ ꓡꓱ ꓢꓴ ꓐꓴ ꓞꓳ ꓡꓱ ꓐꓴ ꓥ ꓟꓬꓱꓽ ꓬꓰ ꓚꓱꓹ ꓟ ꓔꓯ ꓟꓳꓸ ꓗꓪ ꓮꓽ ꓘꓶꓸ ꓤ ꓟꓳ ꓠ ꓗꓹ ꓥ꓿ ꓚꓬꓹ ꓠꓹ ꓠꓴ ꓠꓲꓹ ꓟ ꓓꓴ ꓓꓴ ꓦ ꓓꓵꓽ ꓙꓽ ꓐꓰ ꓧꓶꓽ ꓛꓲ ꓫꓵꓻ ꓠꓹ ꓟ ꓕꓽ ꓓꓵꓽ ꓙꓽ ꓐꓰ꓿ ꓖꓳ ꓡꓱ ꓠꓬꓲ ꓣꓳ ꓕꓸ ꓟꓵꓽ ꓘꓴꓽ ꓠꓯꓸ ꓗꓪ ꓧꓶꓽ ꓛꓲ ꓫꓵꓻ ꓟ ꓮꓽ ꓟꓬꓹ ꓫꓵꓽ ꓖꓳ ꓡꓱ ꓙꓳ ꓥ ꓪꓴꓽ ꓓꓵ ꓥ ꓓꓵꓽ ꓙꓽ ꓫꓸ ꓟ ꓥ ꓓꓳ ꓠꓲꓹ ꓟ ꓫꓸ ꓟ ꓥ ꓓꓳ ꓥ ꓖꓳ ꓟ ꓮꓽ ꓟꓬꓹ ꓖꓳ ꓡꓱ ꓙꓳ꓿ ꓖꓳ ꓡꓱ ꓐꓯ ꓥ ꓟꓲ ꓠꓲꓹ ꓟ ꓥ ꓠꓲꓹ ꓠꓵ ꓡꓯꓽ ꓘꓳ ꓟ ꓬꓲ ꓤ ꓛꓲ ꓡꓯꓽ ꓘꓳ ꓟ ꓗꓪ ꓐꓰ ꓠꓲꓹ ꓟ ꓐꓬ ꓡꓰ ꓦꓲ ꓠꓲ ꓧꓶꓽ ꓛꓲ ꓫꓵꓻ ꓟ ꓠꓬ ꓮꓽ ꓟꓬꓹ ꓖꓳ ꓡꓱ ꓙꓳ꓿ 53.7% ในประเทศไทย ꓠꓲꓹ ꓟ ꓐꓬ ꓡꓰ ꓕꓯ ꓥꓪ ꓠꓲꓹ ꓠꓵ ꓢꓴ ꓟꓽ ꓙꓳ ꓡꓰꓳ꓾ ꓥꓪ ꓐꓰ ꓔꓬ ꓢꓴ ꓟꓽ ꓙꓳ ꓡꓰꓳ ꓐꓰ ꓠꓬꓲ ꓧꓶꓽ ꓛꓲ ꓫꓵꓻ ꓟ ꓟꓬꓹ ꓖꓳ ꓡꓱ ꓙꓳ꓿ ꓮ ꓣꓳ ꓡꓲ ꓢꓲ ꓠꓹ ꓠꓯ ꓠꓲꓹ ꓠꓵ ꓢꓴ ꓟꓽ ꓙꓳ ꓪ ꓟ꓿ ꓮ ꓣꓳ ꓬꓲ ꓤ ꓮ ꓣꓳ ꓬꓲ ꓩꓯ ꓡ ꓣꓳ ꓠꓲꓹ ꓠꓵ ꓗꓪ ꓟ ꓡꓰ ꓐꓰ ꓮ ꓟ ꓠꓲꓹ ꓠꓵ ꓪ꓿ ꓪꓴ-ꓢ ꓔꓯ ꓥ ꓟꓲ ꓠꓲꓹ ꓠꓵ ꓪ꓿ ꓮ ꓡꓳ ꓬꓲ ꓒꓯꓹ ꓶꓻ ꓩꓴ ꓔꓲ ꓐꓯ ꓥꓪ ꓟ ꓠꓬ ꓥ ꓥꓪ ꓡꓰ ꓥ꓿ ꓜꓽ ꓶ ꓟꓽ ꓜꓽ ꓟ ꓬꓲ ꓠꓴ ꓜꓽ ꓟꓽ ꓜꓽ ꓚꓬ ꓟꓽ ꓓꓳ ꓫꓵ ꓚꓬ ꓥ ꓐꓳ ꓦ꓿ ꓖꓳ ꓟ ꓠꓬ ꓬꓽ ꓑ ꓓꓵꓽ ꓙ ꓥꓳ ꓡꓯ꓿ ꓮ ꓢꓳ ꓞꓳ ꓕꓯ ꓫꓵ ꓔꓲ ꓫꓵ ꓟꓽ ꓓꓵꓽ ꓙ ꓥꓳ꓿ ꓖꓳ ꓡꓱ ꓠꓬꓲ ꓪꓴ-ꓢ ꓠꓬ ꓣꓳ ꓔꓯ ꓠꓲꓹ ꓠꓵ ꓥ ꓐꓰ ꓠꓴ ꓬꓲ ꓒꓯꓹ ꓧꓪ ꓟ ꓡꓰ ꓐꓰ ꓪꓴ-ꓢ ꓡꓯ ꓖꓳ ꓡꓱ ꓧꓪ ꓟ꓾ ꓠꓴ ꓬꓲ ꓒꓯꓹ ꓡꓯ ꓖꓳ ꓡꓱ ꓠꓲꓹ ꓠꓵ ꓟ ꓡꓰ ꓐꓰ ꓠꓴ ꓪꓴ-ꓢ ꓡꓯ ꓖꓳ ꓡꓱ ꓠꓲꓹ ꓠꓵ ꓟ ꓮꓽ ꓘꓶꓸ ꓧꓹ ꓬꓲ ꓥ꓿ ꓣꓳ-ꓟ ꓕꓳ ꓶ 12 ꓕꓱ 1 ꓝꓲ 2 ꓝꓲ ꓗꓪ ꓐꓰ ꓠꓬ ꓥꓪ ꓥꓪ ꓐꓰ ꓩꓴ ꓡ ꓥ꓿ ꓖꓳ ꓡꓱ ꓠꓬꓲ ꓬꓲꓼ ꓤ ꓠꓬꓲ ꓤ ꓐꓴꓳ꓾ ꓥꓪ ꓠꓬ ꓪꓴ-ꓢ ꓫꓱꓸ ꓮꓽ ꓠꓲꓹ ꓗꓪ ꓐꓰ ꓠꓴ ꓪꓽ ꓔꓯ ꓘꓶꓸ ꓖꓶˍ ꓠꓬꓲ꓾ ꓠꓴ ꓪꓽ ꓗꓳ ꓓꓱꓽ ꓠꓬ ꓪꓴ-ꓢ ꓐꓱ ꓶ ꓢꓯꓸ ꓞꓹ ꓟ ꓐꓰ ꓬꓲ ꓠꓲꓹ ꓒꓴˍ ꓟ ꓔꓲ ꓓꓴ ꓬꓰ ꓢꓲ ꓬꓲ ꓔꓯ ꓔꓲ ꓖꓶ ꓐꓯ꓿ ꓠꓴ ꓪꓽ ꓠꓬ ꓦ ꓗꓪ ꓖꓳ ꓡꓱ ꓬꓰ ꓢꓲ ꓪꓴ-ꓢ ꓔꓯ ꓪꓴꓸ ꓓꓵ ꓕꓱ ꓙꓲꓽ ꓙꓳˍ ꓡꓳ꓿ ꓖꓳ ꓡꓱ ꓠꓬꓲ ꓕꓱ ꓗꓪ ꓡꓰ ꓐꓯ ꓡ ꓣꓳ ꓔꓯ ꓟꓸ ꓒ ꓒꓳ-ꓡꓲ ꓣꓳ ꓔꓯ ꓟꓸ ꓖꓶ ꓡ ꓟ ꓠꓬ ꓪꓴ-ꓢ ꓫꓱꓸ ꓠꓲꓹ ꓗꓪ ꓐꓰ ꓣꓳ ꓔꓯ ꓘꓶꓸ ꓖꓶ ꓠꓲꓹ ꓫꓵˍ ꓥ ꓖꓳ ꓡꓱ ꓐꓯ꓿ ꓮ ꓣꓳ ꓠꓬ ꓮꓽ ꓟ ꓐꓱ ꓶ ꓢꓯꓸ ꓞꓹ ꓐꓯ꓾ ꓪꓴ-ꓢ ꓐꓱ ꓶ ꓢꓯꓸ ꓞꓹ ꓟ ꓐꓰ ꓬꓲ ꓐꓱ ꓶ ꓚꓲ ꓔ ꓟ ꓐꓰ꓾ ꓬꓲ ꓐꓱ ꓶ ꓚꓲ ꓔ ꓟ꓿ ꓖꓳ ꓡꓱ ꓠꓬꓲ ꓮ ꓪꓴꓽ ꓢꓯꓸ ꓔꓬ ꓟ ꓥ ꓟꓲ ꓮꓽ ꓟ ꓐꓱ ꓶ ꓢꓯꓸ ꓔꓬ꓾ ꓪꓴ-ꓢ ꓐꓱ ꓶ ꓢꓯꓸ ꓔꓬ ꓠꓴ ꓠꓲꓹ ꓠꓵ ꓒ ꓐꓴ ꓓꓴ ꓟꓽ ꓥ꓿ ꓪꓴ-ꓢ ꓐꓱ ꓶ ꓢꓯꓸ ꓞꓹ ꓟ ꓑꓳꓸ ꓓꓴ ꓡꓰ ꓐꓯ꓾ ꓬꓲ ꓠꓲꓹ ꓒꓴˍ ꓟ ꓔꓲ ꓓꓴ ꓬꓰ ꓢꓲ ꓮ ꓡꓲ ꓐꓯ꓾ ꓬꓲ ꓔꓯ ꓔꓲ ꓖꓶ ꓐꓰ꓿ ꓖꓳ ꓡꓱ ꓠꓬꓲ ꓣꓳ ꓪꓴ-ꓢ ꓥ ꓠꓲꓹ ꓒꓴˍ ꓟ ꓔꓲ ꓓꓴ ꓬꓰ ꓦꓲ ꓠꓬꓲ꓾ ꓮ ꓣꓳ ꓠꓬ ꓦ ꓗꓪ ꓖꓳ ꓡꓱ ꓦꓲ ꓠꓬꓲ ꓪꓴ-ꓢ ꓔꓯ ꓖꓳ ꓡꓱ ꓔꓲ ꓖꓶ ꓠ ꓗꓹ ꓥ ꓐꓰ꓿ ꓠꓬꓲ ꓟ ꓡꓰ ꓟ ꓖꓳ ꓡꓱ ꓠꓬꓲ ꓠꓴ ꓪꓽ ꓔꓯ ꓠꓬ ꓟꓽ ꓦ ꓡꓱ ꓢꓴ ꓞꓳ ꓙꓳ ꓚꓱꓹ ꓔꓯ ꓕꓽ ꓔꓯꓺ ꓢꓴ ꓐꓰ꓿ ꓟꓽ ꓦ ꓡꓱ ꓢꓴ ꓞꓳ ꓙꓳ ꓚꓱꓹ ꓡꓰ ꓐꓰ ꓕꓽ ꓬꓰ꓿ ꓠꓴ ꓪꓽ ꓠꓬ ꓪꓴ-ꓢ ꓬꓲ ꓙꓲˍ ꓟ ꓐꓰ ꓬꓲ ꓠꓲꓹ ꓒꓴˍ ꓟ ꓐꓰ ꓬꓲ ꓙꓲ ꓔꓲˍ ꓟ ꓠꓲꓹ ꓡꓶꓽ ꓮ ꓡꓲ ꓥ ꓟ ꓢꓲ ꓡꓲ ꓠꓹ ꓟ ꓠꓴ ꓪꓽ ꓕꓲ ꓠꓲꓹ ꓟ ꓡꓱꓸꓼ ꓔꓯ ꓬꓲ ꓫꓵꓽ ꓑꓶꓸ ꓡꓰ ꓝꓲ ꓐꓰ꓿ โอเค วันนี้วิชาแรกจบไปนะครับ